ᐊᕈᐃᑦ 2000-ᐃᑦ ᐱᒋᐊᕐᓂᖏᓐᓂ ᐃᓄᐃᑦ ᐱᐅᓯᑐᖃᕐᒥᓂᒃ ᐃᓅᓯᖃᙱᓐᓈᑎᓪᓗᒋᑦ ᓄᓇᒥᐅᖑᑦᓱᑎᒃ ᖃᐅᔨᐅᑎᕙᓪᓕᐊᓯᓕᖅᑐᕕᓃᑦ, ᓯᓚᕐᔪᐊᒥᐅᖑᖃᑎᒌᑦ, ᓂᐅᖅᑯᓯᐅᕐᕕᑎᒍᑦ ᐊᒻᒪᓗ ᑐᑦᓯᐊᓂᓕᕆᓂᑦᑎᒍᑦ. ᓯᓚᕐᔪᐊᒥ ᐅᓇᑕᕐᓂᔪᐊᑉ ᑐᖓᓕᖓ ᐊᓂᒍᕐᒪᑦ ᐃᓄᐃᑦ ᓄᓇᓕᓐᓄᑦ ᐃᓂᓪᓚᐸᓪᓕᐊᓯᔪᕕᓃᑦ ᐊᕐᕌᒍᐃᑦ 1970 ᑎᑭᓕᖅᑎᓗᒋᑦ. ᓈᒻᒪᓈᖅᓯᒪᓗᖁᑎᒋᔭᐅᙱᑐᒥᒃ ᐱᐅᓯᖃᕐᓂᐊᓕᖅᓱᑎᒃ ᐃᓄᐃᑦ ᐅᖃᐅᓯᖓᓂᑦ ᐃᓕᖅᑯᓯᑐᖃᖓᓂᓪᓗ ᐊᓯᐅᑎᑦᓯᕋᓱᐊᓱᑎᒃ. ᐃᓕᓐᓂᐊᕕᓐᓄᑦ ᐊᐅᓚᑎᑦᓯᕙᓪᓕᐊᓯᓱᑎᒃ ᐱᐊᕋᕐᓂᒃ, ᐊᓂᕐᕋᒥᓂᒃ ᐊᖓᓗᖅᑳᒥᓂᓪᓗ ᕿᒪᐃᑎᓯᑦᓱᒋᑦ. ᐱᒋᐊᖅᓱᑎᒃ ᐊᕐᕌᒍᓐᓂ 1970-ᓂ ᐱᐅᓯᑐᖃᕐᒥᓂᒃ ᐅᑎᖅᑎᓯᕋᓱᐊᖅᐸᓪᓕᐊᓯᔪᕕᓃᑦ ᐃᓄᕗᑦ ᓄᓇᕗᑦ, ᖃᓄᕐᓕ ᓂᐱᖃᕈᑎᒋᑦᓱᒍ? ᐊᕐᕌᒍᓐᓂ 1970-ᓂ ᑐᓵᕈᑎᖃᕐᓂᙱᑦᑐᑦ ᐃᓄᐃᑦ ᑯᐸᐃᑉ ᑕᕐᕋᖓᓂᒥᐅᑦ. ᑕᑯᓐᓇᕈᑦᓯᓕᐊᖑᒪᓘᓐᓂᒃ ᒪᕐᕈᐃᓂᒃ ᑕᑯᑦᓴᐅᑦᓯᓚᖓᕗᒍᑦ ᐃᓄᐃᑦ ᐊᖅᓱᕉᑎᕕᓂᖏᓐᓂᒃ ᓂᐱᖃᕈᓐᓇᓯᕋᓱᐊᖅᓱᑎᒃ ᓇᒻᒥᓂᒃ ᓂᐱᑦᑎᓂᒃ ᐅᖃᐅᓯᑦᑎᓂᓗ ᐊᑐᕐᓗᑕ. ᕿᒥᕐᕈᓚᖓᓗᒍᑦ ᐊᖅᓱᕉᑎᕆᐊᑦᑕᓯᒪᓚᖏᓐᓂᒃ ᐃᓄᐃᑦ ᐱᒐᓱᐊᖅᓱᑎᒃ ᐅᓪᓗᒥᐅᓕᖅᑐᖅ ᑐᓵᕈᑎᐅᓲᖑᓕᖅᑐᓂᒃ, ᐱᐅᓯᑐᖃᕐᒥᓂᒃ ᐱᐅᓕᐊᕈᑎᒋᓂᐊᖅᓱᒋᑦ, ᓯᕗᓂᑦᓴᓯᐊᖑᓂᖅᓴᒥᓪᓗ ᓵᖓᓯᒍᑎᒋᓂᐊᖅᓱᒋᑦ. ᔫᓯᐱ ᐹᓪᓚᓛᑦ ᐃᓅᑦᓱᓂ ᓯᕗᓪᓕᐸᐅᓯᒪᓗᖅ ᐱᓇᓱᑦᑎᑖᕆᔭᐅᑦᓱᓂ 1970 ᐱᒋᐊᖅᑲᒥᐅᑎᓪᓗᒋᑦ ᐃᓄᐃᑦ ᑲᑐᑦᑎᖃᑎᒌᓐᓂᖓᓄᑦ ᑯᐸᐃᑉ ᑕᕐᕋᖓᓂ ᐱᓇᓱᐊᓂᐊᓕᖅᓱᓂ ᑐᓵᕈᑎᓕᕆᓂᕐᒥᒃ. 1970s ᐱᒋᐊᕋᑖᖅᑎᓗᒋᑦ ᑕᒫᓂ ᓄᓇᕕᒻᒥᐅᑦ ᑲᑐᑦᑎᖃᑎᒌᓐᓂᖓ ᐱᒋᐊᓕᕐᒪᑦ ᐱᓇᓱᑦᑎᑖᕆᔭᐅᓚᐅᖅᓯᒪᔪᖓ ᑐᓴᕈᑎᓕᕆᓂᕐᒥᒃ. ᓇᒻᒥᓂᖅ ᐃᓱᒪᖃᓚᐅᖅᓯᒪᒐᒪ ᑖᑦᓱᒥᖓᐅᙱᑦᑐᖅ ᑐᓴᕈᑎᑖᖅᑎᓯᓂᕐᒥᒃ ᓄᓇᕕᓕᒫᒥᒃ ᐃᓱᒪᖃᕐᓂᓴᓚᐅᖅᓯᒪᒐᒪ. ᑐᓵᕈᑎᖃᕈᒪᓂᖅ ᐱᒋᐊᙵᐅᑎᖃᓚᐅᖅᓯᒪᓗᖅ ᐅᖄᓚᐅᑎᑐᐃᓐᓇᓂᒃ, ᐅᖄᓚᐅᑎᖃᓚᐅᖅᓯᒪᙱᒻᒪᑦ ᓄᓇᓕᓐᓂ ᐊᕐᕌᒍᐃᑦ 1960 ᑎᑭᕋᑖᖅᑎᓗᒋᑦ. ᖃᓄᖅ ᑕᓚᐳᖅᑖᕆᐊᖃᕐᓂᖏᓐᓂᒃ ᐃᓱᒫᓗᒋᔭᖃᖅᑐᑕᓘᓚᐅᖅᓯᒪᒐᑦᑕ ᐊᒥᓱᙱᑉᐸᓪᓕᐊᓂᒃ ᐃᓄᐃᑦ ᐱᑦᔪᑕᐅᑎᓪᓗᒋᑦ ᐅᐃᒪᓇᖅᑑᓱᑎᒃ ᐊᐅᓪᓚᖃᑦᑕᕆᐊᓖᑦ ᐊᒥᓱᙱᑉᐸᓪᓕᐊᑐᐃᓐᓇᑎᓪᓗᒋᑦ ᖃᐅᔨᔭᐅᑦᓴᐅᑎᖃᑦᑕᕈᓐᓇᐸᓚᐅᙱᒻᒪᑕ ᐃᓚᖓᓂ. ᑕᐃᒃᑯᐊ ᑕᓚᐳᕐᓂᐊᑏᑦ ᓄᓇᕕᒻᒥ ᑕᓚᐳᖃᖅᑎᓯᔪᐃᑦ Bell Canada-ᓚᔭᐅᔪᒃᑯᑦ ᐅᖃᓚᐅᖅᓯᒪᔪᐃᑦ ᒪᓕᒐᒥᓂᒃ ᐋᖅᑭᓯᒪᔭᒥᓂᒃ ᓄᓇᓖᒎᖅ 500 ᐃᓄᖃᖅᐸᑕ ᑭᓯᐊᓂ ᑕᓚᐳᖅᑖᑦᓯᒍᓐᓇᑐᐃᑦ ᑕᐃᒪᐃᓘᓚᐅᖅᓯᒪᔪᑦ. ᖃᓗᐊᖅᑎᓗᒋᑦ ᐊᒥᓱᐃᖏᒃᑲᓗᐊᕈᑦᑕ ᑕᒪᒃᑯᐊ ᐃᓄᐃᑦ ᐊᓐᓂᓇᖅᑑᒻᒪᑕ ᐃᓅᓯᖏᑦ ᖃᓪᓗᓈᓃᑦᑐᑎᑐᑦ ᐱᒋᐊᓪᓚᕕᖃᑦᓴᙱᓐᓇᑦᑕ ᐅᖓᓯᑦᑕᕆᖅᑳᓗᑦᓱᑕ ᐅᖓᓯᑦᑑᓱᑕᓗ ᖃᓪᓗᓈᓄᓐᓇᖓᓄᑦ. ᑕᐃᒃᑯᐊ CRTC-ᒃᑯᑦ ᐅᕙᑦᑎᓐᓂᒃ ᓱᓕᔪᖅᑕᕋᒥᒃ ᑕᓚᐳᕐᓂᐊᓕᒃᑯᓂᒃ, ᑕᓚᐳᖅᑖᑎᒋᐊᓕᓯ ᓄᓇᓖᑦ 500-ᓂᒃ ᓄᖃᐃᒃᑲᓗᐊᖅᐸᑕ ᑕᐃᒃᑯᐊ ᒪᓕᒐᕆᓯᒪᔭᖏᑦ ᑕᐃᒃᑯᑐᐃᓐᓇᐅᖏᓐᓇᐸᑕ ᐅᓪᓗᐃᒻᒧᑦ ᕿᑎᖅᑲᑲᓵᖏᑦ ᓄᓇᕕᒻᒥᐅᑦ 500-ᓂᒃ ᓄᖃᑦᑕᖏᓐᓇᒥ ᓱᓕ ᑕᓚᐳᖃᕋᑕᕋᔭᙱᑐᐃᑦ. ᑐᓵᕈᑎᓕᕆᔨᑦᑖᕆᐊᖃᕐᓂᒃ ᑕᒃᑲᓂ ᐱᒋᐊᓕᖅᑐᕕᓂᖅ. ᑕᕐᕋᒥᐅᑦ ᓂᐱᖓᑦ ᐱᒋᐊᖅᑎᑕᐅᓚᕆᓚᐅᖅᓯᒪᔪᖅ September 8, 1975-ᖑᑎᓪᓗᒍ. ᓄᐃᑕᐅᑦᓱᓂ ᐅᕘᓇ, ᑲᓇᑕᒥ ᑯᐊᐸᕇᓴᓄᑦ ᐱᖁᕋᐅᑉ ᑐᖓᓕᖓᒍᑦ. ᐃᓕᖓᔪᒧᑦ ᖄᖏᕐᓂᑯᓕᐅᖅᑎᐅᙱᑦᑐᓄᑦ ᑯᐊᐸᕇᓴᓄᑦ. 1960s ᓱᓕ ᐊᑐᖅᑎᓗᒋᑦ, ᐊᑯᑭᑦᑐᒥᐊᓐ ᑐᓵᖃᑦᑕᓚᐅᖅᓯᒪᒐᒪ ᐃᓄᑦᑎᑐᑦ ᐅᖄᑦᓱᑎᒃ, ᐅᖄᕙᑦᑐᓂᒃ, ᑐᓴᕋᑦᓴᖁᑎᒥᓂᒃ, ᐃᓄᖁᑎᒥᓂᒃ ᑐᓵᓕᑦᓯᔪᓂᒃ, ᑕᒪᓐᓇ ᑕᐃᒪᐃᑦᑐᓱᐊᕆᕗᒍᑦ, ᑕᐃᒪᐃᑦᑐᖃᖅᑐᓱᐊᕆᕗᒍᑦ, ᑕᒫᓂ ᑲᓇᑕᒥ ᐃᓄᐃᑦ ᐃᓱᒪᐅᑎᒋᓯᓚᐅᖅᓯᒪᒐᒃᑯ, ᐊᓱᐃᓐᓇᕈᑎᒋᓯᒪᖅᑰᑕᕋ ᑕᐃᓐᓇ ᑕᐃᒪᐃᑦᑐᓂᒃ ᐱᔪᒪᒋᐊᒥᒃ. ᓄᓇᓕᓂ ᓯᕗᓪᓕᐸᐅᑎᓪᓗᒍ ᓄᐃᑦᓯᕆᐊᙵᓚᐅᖅᓯᒪᔪᑦ ᒪᖃᐃᓯᐅᑎᓂᒃ ᐆᕚᕈᑎᓂᒃ ᐅᖄᕈᑎᓂᒃ. ᓯᕗᓪᓕᐹᒥᒃ ᑐᓴᕈᑎᓂᐅᙱᑦᑐᖅ, ᐅᖃᓕᒪᐅᑎᓂᒃ ᓄᓇᓖᑦ ᐅᖃᓕᒪᐅᑦᑖᖅᑎᒋᐊᙵᓚᐅᖅᓯᒪᔭᕗᑦ, ᑕᐃᑦᓱᒪᓂ ᑖᒃᑯᐊ ᑕᓚᐳᕐᓂᐊᑏᑦ ᑕᐃᒪᐃᑦᑐᓴᐃᓐᓇᐅᒪᔪᓂᒃ ᐊᑐᕙᓪᓗᓚᐅᖅᓯᒪᒻᒪᑕ ᑰᑦᔪᐊᕌᐱᒻᒥᓗ ᑰᑦᔪᐊᒥᓗ ᑕᐃᒃᑯᐊ ᑕᓚᐳᑦ ᐊᑐᖅᑰᓪᓚᐅᖅᓯᒪᔫᒐᓗᐊᑦ ᐊᓯᓕᒫᖏᓐᓂᓕ ᑕᐃᒃᑯᓂᖓ ᐊᑕᐃᓚᒍᑎᐅᓲᓂᒃ ᐆᕚᕈᑎᓚᓲᕗᓐᓂᒃ ᐱᑕᖃᓚᐅᖅᓯᒪᒻᒪᑕ ᑭᓯᐊᓂ ᓯᓚᒧᑦ ᑕᐃᒃᑯᐊ ᐊᐅᓚᑕᐹᓘᓯᒪᒻᒥᒐᒥᒃ ᐱᐅᔫᖏᓐᓇᑎᓚᐅᖅᓯᒪᙱᒻᒪᑕ ᐃᓱᒪᐃᓐᓇᕿᐅᑎᒋᔭᐅᒐᑎᓪᓗ ᐃᓄᓐᓄᑦ ᐱᒋᔭᐅᙱᓇᒥᒃ, ᑕᐃᒃᑯᐊ Quebecor-ᒪᒃᑯᑦ ᐱᓇᓱᑦᑎᖏᓐᓄᑦ ᐊᐅᓚᑕᐅᕙᓪᓗᓱᑎᒃ, ᑲᐃᕙᓪᓚᒍᓯᑦᑖᖅᑕᐅᓯᒪᕙᑦᓱᑎᒃ ᐊᑐᐃᓐᓇᐅᕕᒋᓚᖓᔭᖏᑦ, ᐊᑐᐃᓐᓇᐅᖏᓐᓇᓕᒫᑦᓴᒐᑎᒃ ᐃᓄᓐᓄᑦ ᐅᖄᒍᒪᔫᒐᓗᐊᑦ ᓄᓇᓖᑦ ᐊᓯᖏᓐᓄᑦ ᐃᓚᒥᓐᓄᑦ. ᓄᓇᓕᓂ ᑐᓴᐅᑏᑦ ᓄᐃᑕᐅᓪᓚᐅᖅᓯᒪᒻᒥᔪᑦ, ᑕᕐᕋᒥᐅᑦ ᓂᐱᖓᑦ ᓂᐱᑦᓴᔭᓄᑦ ᓂᐱᓕᐅᖃᑦᑕᓚᐅᖅᓯᒪᔪᖅ ᐅᓂᒃᑳᑐᐊᓂᒃ ᐊᒻᒪᓗ ᑐᓴᕋᑦᓴᓂᒃ. ᑖᒃᑯᐊ ᓂᐱᑦᓴᔭᐃᑦ ᐊᒥᓱᙳᑦᑕᐅᖃᑦᑕᓚᐅᖅᓯᒪᔪᑦ ᖃᖓᑦᑕᔫᒃᑯᑦ ᐊᐅᓪᓚᑦᑕᐅᓂᐊᓕᕋᒥᒃ ᓄᓇᓕᓄᑦ ᑐᓴᐅᑎᒃᑯᑦ ᒥᑦᑎᐊᑦᑕᐅᑦᓴᐅᑎᓪᓗᒋᑦ. ᑭᖑᓂᖓᓂ ᐃᓘᓐᓇᑎᒃ ᑐᓴᕈᑎᑦᑖᕐᒪᑕ ᑕᐃᒃᑯᐊᓕᒫᑦ ᑐᓴᕈᑎᖃᖅᑐᓕᒫᑦ ᑕᐃᒃᑯᓂᖓ ᑐᓴᕋᑦᓴᓕᐊᕆᓯᒪᔭᕗᓐᓂᒃ ᐊᑦᔨᒌᙱᑐᓂᒃ ᓂᐱᓕᐅᖅᓯᒪᔫᒐᒥᒃ, ᓄᑕᐅᙱᑑᑲᓪᓚᓕᖅᑎᓪᓗᒋᑦ ᑭᓯᐊᓂ, ᑖᒃᑯᐊ ᐅᓯᒍᑦᑎᔪᐃᑦ ᓄᓇᓕᒻᒧᑦ ᑕᐃᑯᖓ ᐊᐃᓂᖓ ᒪᓕᑦᓱᒍ ᖃᑦᑕᓚᐅᖅᓯᒪᔪᓂᒃ. ᑕᐃᑦᓱᒪᓂ 1978-ᖑᑎᓪᓗᒍ, ᔪᔅᐱ ᐹᓪᓚᔮᖅ ᐊᑕᓐᓂᐅᓚᐅᖅᓯᒻᒥᔪᒐᓗᐊᖅ ᑕᒪᒃᑯᓂᖓ ᖃᓄᖅ ᐱᑐᒃᑕᐅᓲᖑᒻᒪᖔᑕ ᖃᓄᖅ ᓇᒃᑲᑕᒃᑕᐅᓲᖑᒻᒪᖔᑕ ᑕᒪᒃᑯᓂᖓᓚᐃᑦ ᐃᓕᓐᓂᐊᓚᐅᖅᓯᒪᔪᒍᑦ. ᖃᖓᑦᑕᔪᕌᓗᒃ ᑲᑕᑦᑐᐊᓘᓚᐅᖅᓯᒪᒻᒥᒻᒪᑦ ᑎᑭᕋᑖᑦᓯᐊᕐᓗᑕ ᓂᐱᓕᐅᕈᑎᒃᑭᓚᐅᖅᓯᒪᙱᒋᐊᖅ ᐅᐃᒻᒪᓯᐊᓚᐅᖅᓯᒪᓇᒻᒥᒻᒪᑦ ᑕᐃᒃᑯᐊᓗ ᓂᐱᓕᐅᕈᑎᐊ ᐊᑐᐃᓐᓇᐅᑦᓴᕋᑎᒃ. ᑕᐃᓐᓇ ᑕᐃᒪᐃᑦᑐᓴᕕᓂᐅᒐᓗᐊᖅᑐᖓ ᓱᕐᕋᓗᐊᓗᐊᑦ ᐊᔪᕋᐃᑦᑑᓚᐅᖅᓯᒪᒻᒪᑦ ᑲᑕᑦᑐᐊᓘᑦᓱᖓᓗ. ᑕᐃᒪ ᑭᖑᓂᖓᒍᑦ ᑕᒪᑦᓱᒥᖓᐃᑦᑐᒍᑦ ᓱᕐᕋᓕᐊᑐᓂᐊᓯᒪᔪᖓ ᑐᓴᕈᓪᓕᕆᓂᕐᒥᒃ ᐃᒻᒥᓪᓗ ᓯᕙᓪᓕᐊᓱᒍ ᑐᓵᓂᒃᑯᓗ, ᑕᑯᓐᓇᓂᒃᑯᓗ. ᑲᔪᓯᓇᑐᒥᒃ ᑎᓕᔭᐅᒍᑎᒃᑲ ᒪᓕᑦᓱᒍ ᐱᓇᓱᐊᓯᓚᐅᖅᓯᒪᕗᖓ ᑕᑉᐸᓂ ᐃᓕᑦᓯᕙᓪᓕᐊᕌᓕᓂᐊᕋᒪ ᐱᓇᓱᖃᑎᒃᑲᓄᑦ ᐃᓕᓐᓂᐊᑦᑕᐅᖃᑦᑕᓱᖓ ᐃᓄᑐᐃᓐᓇᐅᓚᐅᔪᒪᑕ ᖃᓪᓗᓈᖅᑕᖃᓚᐅᔪᙱᑦᑐᖅ ᑕᒪᒃᑯᓂᖓ ᑲᒪᓚᐅᖅᓯᒪᑦᓴᖏᓐᓇᒪ. ᒪᑯᐊ ᓂᐱᓕᐅᕈᑎᐊᓕᐊ ᐊᑐᖅᓱᒋᑦ ᓂᐱᓕᐅᖅᓱᑕ ᐊᐅᓪᓚᑦᑕᐅᕙᑦᑎᓗᒋᑦ CBC-ᒃᑯᓄᑦ ᑖᒃᑯᐊ ᑐᓴᖅᓱᐊᓂᐊᖅᑐᐃᑦ ᑕᐃᒪᐃᑦᓱᓂ ᐃᓱᒪᐃᓐᓇᑕᖃᕐᓇᖃᑦᑕᓯᒪᔪᖅ. ᕋᓗᐊᖅᑎᓗᒍ ᑲᔪᓯᒐᓱᐊᕋᑦᑕ ᑲᔪᓯᑐᐃᓐᓇᓯᒪᒻᒥᔪᒍᑦ. 1979-ᒥ ᐱᒋᐊᙵᓯᒪᖅᑰᕋᒪ, ᑕᖅᑲᒥᐅᓂ ᐱᒋᐊᓕᖅᐸᓪᓕᐊᑎᓪᓗᒍ ᑕᒫᓂ ᓴᓪᓗᓂ, ᑐᓴᐅᑎᓕᕆᓂᕐᒥ ᐱᒋᐊᙵᕈᑎᖃᓚᐅᖅᓯᒪᔪᖓ. ᑕᐃᒪ ᑭᖑᓂᖓᒍᑦ, ᑐᓴᕋᑦᓴᓕᐅᕐᓂᕐᒥ ᓈᓚᐅᑎᒃᑯᑦ ᐱᓇᓱᐊᓯᓚᐅᖅᓯᒪᒻᒥᔪᖓ ᑕᐃᑦᓱᒪᓂᑦᓴᐃᓐᓇᑲᓚ. ᑭᖑᓂᖓᒍᑦ ᓂᐱᓕᐅᖅᓯᒪᔪᑦ ᐊᐅᓪᓚᑦᑕᐅᖃᑦᑕᓚᐅᖅᓯᒪᒻᒥᔪᑦ CBC-ᒃᑯᓄᑦ Montreal-ᒧᑦ ᓂᑦᐋᑦᑕᐅᓂᐊᖅᑎᓗᒋᑦ ᐅᑭᐅᖅᑕᑐᒥ ᓈᓚᐅᑎᖏᑎᒍᑦ. CBC-ᒃᑯᑦ ᐅᑭᐅᖅᑕᑐᒥ ᐱᐅᒃᐅᑎᖃᖅᑎᓯᒍᓐᓇᓚᐅᖅᓯᒪᔪᑦ ᑐᓴᖅᓴᐅᒍᓐᓇᓱᑎᓪᓗ ᑕᓪᓕᒪᐃᓐᓇᓂ ᓄᓇᓕᓂ ᐃᓄᕆᑦᑑᓂᖅᐹᓂ. ᐊᓯᖏᓐᓂ ᓄᓇᓕᓂ CBC-ᒃᑯᓂ ᑐᓴᖅᓴᐅᒍᓐᓇᖁᔨᒧᑦ ᑕᖅᑲᒥᐅᑦ ᓂᐱᖓᑦ ᓂᐅᕕᕆᐊᖃᓚᐅᖅᓯᒪᔪᖅ ᐱᐅᒃᐅᑎᓂᒃ. ᐊᒻᒪᓗ ᐊᑭᓖᒋᐊᖃᖅᓱᓂ ᓄᓇᓕᓐᓄᑦ ᐋᖅᑭᓱᖅᑕᐅᕈᑎᖏᓐᓂᒃ. ᐊᒻᒪᓗ ᑭᖑᓂᖓᒍᑦ ᐋᖅᑭᓱᖅᑕᐅᕆᐊᓪᓛᕈᑎᒋᖃᑦᑕᑕᖏᓐᓂᒃ. ᓄᐃᒍᓐᓇᓯᒻᒪᑕ ᑕᑯᓐᓇᕋᑦᓴᓕᐊᕗᑦ ᑐᓴᐅᑏᑦ ᓄᐃᒍᓐᓇᓯᒻᒪᑕ ᐊᓕᐊᓇᖅᑐᒪᕆᐅᖃᑦᑕᓯᒪᔪᐃᑦ ᑕᐃᒪᐃᓐᓂᖏᑦ ᑕᐃᒃᑯᐊ ᐊᐅᓚᐃᓗᐊᙳᐊᓲᒃᑲ ᐊᒻᒪᓗ ᖃᐅᔨᓴᖅᑎᓂ ᐊᑐᕐᓂᕗᑦ. ᑕᒪᑦᓱᒥᖓ ᐃᓱᒪᒋᙱᓐᓇᓕᒫᑦᓱᒍ ᑕᐃᒪᙵᑦ ᑲᔪᓯᓇᓲᖑᒻᒪᑦ ᐊᓕᐊᒋᔭᕆᔭᖅ ᐱᓇᓱᒐᐅᑕᐅᒻᒪᑦ. ᑕᒪᓐᓇ ᖃᓄᑐᐃᓐᓈᓗᐊᑦ ᑐᑭᓯᕙᓪᓕᐊᓱᒍ ᖃᓄᑐᐃᓐᓈᓗ ᐱᐅᓯᖃᕈᓐᓇᒻᒪᑦ ᓴᓇᙳᐊᓯᐊᖅᑎᓪᓗᒍ ᓲᕐᓗ ᓴᓇᐅᒐᓱᖑᒻᒪᑕ ᑕᐃᒃᑯᐊ ᖁᓪᓕᓯᐊᓂ ᑕᐃᒪᐃᑦᑑᒍᓐᓇᓯᐊᕐᒥᒻᒪᑦ. ᑕᒪᓐᓇ ᓴᓇᙳᐊᒐᐅᑐᐃᓐᓇᒥᑦᓱᓂ, audio visual ᓚᔭᐅᓲᖑᒃᑯᑕ ᖃᓪᓗᓈᑦᑐᑦ ᑕᐃᒪᐃᑦᑑᒍᓐᓇᒻᒪᑦ. ᐃᓚᖓᒍᑦ ᖃᓄᐊᓗᒋᓐᓈᖅ ᐱᓚᖓᓕᕆᕗᖓ ᑭᓇᒥᒃ ᐊᐱᖅᓱᓚᖓᕗᖓ, ᖃᓄᐃᓕᐅᕐᓗᖓᐃᓐᓈᓚᖓᕗᖓ. ᐃᓱᒪ ᑕᐃᒪᙵᓕᒫᑦᓯᐊᕌᓗᒃ ᖃᐅᑕᒫᑦ ᓯᓂᒐᓗᐊᕋᑦᑕ ᑐᐸᒐᑦᑕᓘᓐᓃᑦ ᐃᓱᒪᑦᓱᑕ ᖃᓄᐃᓕᐅᕐᓂᐊᕆᐊᒥᒃ ᑕᑉᐸᓂ ᐱᓇᓱᐊᕐᕕᓐᓃᙱᒃᑲᓗᐊᕋᑦᑕ. ᑐᓵᕈᑎᓂᒃ ᑐᓵᕈᓐᓇᐅᑎᒃ ᖁᒻᒧᐊᑎᑕᐅᖃᒻᒥᐅᑎᓪᓗᒍ ᑕᓕᓵᑦᑯᓄᑦ. ᐊᒻᒪᓗ ᖃᐅᑕᒫᑦ ᑐᓴᕋᑦᓴᓕᐅᖃᑦᑕᓂᐊᓕᕐᒪᑕ ᐊᓪᓚᕕᒻᒪᕆᕗᓐᓂ ᓴᓪᓗᓂ ᓂᐱᓕᐊᕕᓃᑦ CBC-ᒃᑯᓄᑦ Montreal-ᒧᑦ. ᑐᓴᖅᓴᐅᑎᑕᐅᓂᐊᖅᑎᓗᒋᑦ ᐊᐅᓪᓚᑦᑕᐅᒍᓐᓇᖃᑦᑕᓚᐅᖅᓯᒪᒻᒥᔪᑦ ᑕᒃᑰᓇ ᓄᑖᒃᑯᑦ ᖁᒻᒧᐊᑎᑕᐅᒪᔪᖅᑎᒍᑦ ᑐᓴᖅᓴᐅᑎᑕᐅᒌᓐᓂᐊᓕᖅᑎᓗᒋᑦ. ᐊᒥᓱᕕᑦᓱᑎᒃ CBC-ᒃᑯᑦ ᐅᓚᐱᑦᓯᖃᑦᑕᓚᐅᖅᓯᒪᔪᑦ ᓂᑦᐋᑎᑕᐅᓂᑦᑎᓂᒃ ᐊᑐᓕᑭᑕᙱᑐᓂᒃ ᐱᓂᐊᕐᓂᖃᓕᑐᐊᕐᒪᑦ. ᐱᕕᑦᓴᖃᖅᑎᑕᐅᖃᑦᑕᓚᐅᖅᓯᒪᔪᒍᑦ, ᑐᓴᕋᑦᓴᓕᐊᕕᓂᕗᑦ CBC-ᒃᑯᑦ ᑐᓴᖅᑎᒍᑦᓯᒍᑎᖓᒍᑦ. ᐅᓐᓄᐊᒃᑯᑦ ᑐᓴᖅᓴᐅᖃᑦᑕᓚᐅᖅᓯᒻᒪᑕ, ᐃᓄᐃᑦ ᐱᑖᒃᑲᓂᕆᐊᖃᖃᑦᑕᓚᖃᑦᑕᓚᐅᖅᓯᒻᒪᑕ. 1992 ᐊᕐᕌᒍᖓᓂ ᐃᓄᐃᑦ ᑕᑯᓐᓇᕋᑦᓴᓕᐅᖅᑏᑦ ᑲᑕᔾᔫᒥᓇᖅᑐᑰᓚᐅᕈᕈᑦ. ᐃᑯᐊᓪᓚᑐᐊᓗᒎᖅ ᑲᓪᓚᓚᐅᖅᓯᒪᒻᒪᑦ ᐊᑦᔨᓕᐅᕆᕕᐊᓗᒃ ᑕᒫᓂᓴᓪᓗᓂ, ᐃᓘᓐᓇᓕᒫᑦᓯᐊᑎᒃ ᓄᖑᑦᓱᑕᑦᓯᓕᐊᕕᓂᐊᓗᐃᑦ, ᕕᓂᖃᑦᑕᓯᒪᔭᕗᑦ. ᐃᓘᓐᓇᑎᒃ ᐃᓄᐃᓪᓗ ᓇᒻᒥᓂᖅ ᐱᕕᓂᖏᑦ ᐊᑦᔨᓕᐊᕕᓂᖏᑦ, ᓂᐲᓪᓗ ᓱᓇᓕᒫᑦᓯᐊᖅ ᐊᓯᐅᓚᐅᖅᓯᒪᔪᐃᑦ. ᑕᒃᑲ ᐳᑐᓕ ᐊᐅᓪᓚᑦᓯᒋᐊᖃᕐᒪᑦ ᖃᐅᑉᐸᑦ ᐃᑲᔪᕆᐊᖃᕋᒃᑯ. ᐃᖃᓪᓄᑦ ᐊᐅᓪᓚᑦᓯᐅᕙᓚᐅᕐᒥᒪᑕ ᑕᒪᒃᑯᓂᖓ ᑕᓚᕕᓴᓕᐊᕕᓂᕐᒥᓂᒃ. ᐅᑉᐸᓘᒪᔪᒍᑦ. ᐅᓪᓛᒃᑯᓪᓗ ᑕᐃᓐᓇ ᐊᐅᓪᓚᑎᒋᐊᖃᕐᒪᑦ. ᑕᐃᓐᓇ ᐱᓐᓱᒋᐊᖃᙱᓐᓇᓪᓗᓄᒃ ᐹᑎᓚᖓᔪᐊᓘᒻᒪᖃᑦᑕᕉᖅ ᐅᓐᓄᒃᑯᑦ ᐱᔭᕇᓄᔭᑦᑎᓐᓇᒍ ᓱᓕ ᓚᕙᙳᓯᑐᐃᓐᓇᓚᐅᖅᓯᒪᖃᑦᑕᖅᑐᖅ. ᐊᑯᓂᐅᑦᓴᑎᒍᑦ. ᐸᑎᖅᑑᓃᑦᓱᑎᒃ ᐱᓇᓱᑉ ᐃᒥᓄᑦ ᐱᓇᓱᐊᖅᑕᕕᓂᕐᒥᓂᒃ ᐱᔭᕇᕈᒪᓕᕋᒥᒃ ᐊᓪᓚᕕᒻᒧᑦ ᐅᑎᓯᔪᕕᓂᐅᓚᐅᕈᕉᖅ. ᑕᐃᒪ ᐊᓂᒐᓐᓄᑦ ᐊᐃᓕᓚᐅᖅᓯᒪᒻᒥᔪᒍᑦ ᐅᑎᓚᖓᖃᐅᕋᓐᓄᒃ ᐅᑎᒐᓗᐊᖅᓱᓄᒃ ᐱᕈᑎᖃᙱᓐᓇ ᑕᒫᓂᑦᓴᐃᓇᖅ ᐃᒃᑮᓇᕋᕕᑦᓯᐊᓗᒻᒥᒃ ᓂᑯᖅᑲᓚᐅᖅᑐᓱᓄᒃ ᐊᖏᕐᕋᓱᑐᐃᓐᓇᓚᐅᖅᓯᒪᔪᒍᑦ. ᐱᖓᓱᓕᖅᑐᖑᑎᓪᓗᒍ ᐅᓪᓛᒃᑯᑦ ᓯᕙᓐᑕᐅᓚᐅᖅᓯᒪᔪᖓ ᐃᑯᐊᓪᓚᑕᐅᕙᓪᓚᐃᔪᖅ. ᑕᐃᒪᓗ ᐃᑎᕋᑦᑕ ᐃᓛ ᑕᑯᔭᕆᔭᐅᓕᕋᒥ ᑕᐃᑦᓱᒧᖓ T6-ᖃᕐᒧᑦ ᓴᓕᒎᑎᐊᕐᒧᑦ ᐊᖏᔪᐊᕐᒧᑦ ᑕᒪᓐᓇ ᓯᕈᑦᑎᑕᐅᒪᑦᓴᕋᓗᐊᖅ ᑕᐃᒪᐃᑦᑑᓚᐅᖅᓯᒪᒻᒪᑦ. ᐃᑯᐊᓪᓚᔪᑦᓴᐅᔮᙱᒻᒪᑕ ᓱᓐᑐᐃᓐᓇᒐᓚᐃᑦ ᐃᑯᐊᓪᓚᐅᑦᓴᒥᓪᓗ ᐃᑉᐱ ᖃᓄᐃᙱᑑᔮᓚᐅᖅᓯᒪᓂᑦᑎᓪᓗᓄᒃ. ᐃᖅᑲᓇᓲᖑᒻᒪᑦ ᐃᑦᓱᒧᖓ ᐃᑯᐊᓪᓚᖁᑑᓯᒪᓇᕋᓛᓐ ᑕᐃᒪᐃᑦᑑᓚᐅᖅᓯᒪᒻᒪᑦ. ᓱᓇᐅᕝᕙ ᐃᑯᐊᓪᓚᑐᕕᓂᕐᒧᑦ ᐃᑯᒪᐅᑏᑦ ᐊᑦᓱᓈᖏᓐᓄᑦ ᐃᑯᐊᓪᓚᓚᕿᔪᕕᓂᐅᓂᐊᙳᕆᔭᐅᔪᕕᓂᖅ. ᓇᓪᓕᐊᓄᓪᓘᓐᓃᑦ ᐱᓇᓱᑦᑎᒧᑦ ᐃᑯᐊᓪᓚᓯᓐᓇᐅᒋᐊᖓ ᖃᐅᔨᒪᔭᐅᕆᐊᓪᓚᕕᖃᕐᓂᔭᙱᑦᑐᖅ. ᑕᑯᓐᓇᕋᑦᓴᓕᐊᖑᓯᒪᔪᓕᒫᑦ ᓄᖑᑦᑐᕕᓃᑦ, ᐱᒋᐊᓪᓚᕕᖃᙱᒻᒪᑦ ᐱᒋᐊᓪᓚᓴᕐᓗᑎᒃ ᑭᓯᐊᓂᐅᓕᖅᑐᕕᓃᑦ. 1999-ᖑᑎᓪᓗᒍ CBC-ᒃᑯᑦ ᓅᑦᓯᓚᐅᖅᓯᒪᒻᒥᔪᑦ ᑐᓵᓚᐅᕈᒪᓂᖅᐹᖁᑎᒋᓲᕗᓐᓂᒃ ᓈᓚᐅᑎᒃᑯᑦ 9-ᖑᒥ ᐅᓪᓛᒃᑯᑦ 10-ᖑᒨᖅᓱᒍ ᐱᑦᔪᑎᖃᖅᓱᑎᒃ ᓯᕿᙳᔭᐃᑦ ᐊᑦᔨᒌᙱᓐᓂᑯᖏᓐᓂᒃ ᓄᓇᕕᒻᒥ ᓄᓇᕗᒻᒥᓗ. ᓈᒻᒪᓴᙱᕙᓪᓛᓚᐅᕋᓗᐊᖅᓱᑕ ᐊᖏᕐᓗᒋᑦ ᑭᓯᐊᓂᐅᒻᒪᑦ ᐊᖏᓚᐅᖅᓯᒪᔭᕗᑦ CBC-ᒃᑯᑦ. ᑕᕐᕋᒥᐅᑦ ᓂᐱᖓᑦ ᐊᒥᓱᙳᕆᐊᕆᒍᒪᓚᐅᖅᓯᒪᒻᒥᔪᑦ ᑐᓴᖅᓴᐅᑎᕙᑦᑕᒥᓂᒃ ᐱᒍᑦᑎᓯᐊᕈᒪᓂᖅᓴᐅᒍᒪᒻᒧᑦ ᐃᓄᓐᓂᒃ ᓄᓇᕕᒻᒥᐅᓂᒃ. ᑕᐃᒫᑎᕆᒃ ᐊᒥᓱᙳᕆᐊᖃᕋᙱᓐᓇᒥᒃ CBC-ᒃᑰᖃᑦᑕᑎᓪᓗᒋᑦ ᑐᓴᖅᓴᐅᑎᑕᖏᑦ ᑲᑎᙵᓕᓄᑦ ᖃᐅᔨᓴᖁᔭᐅᓚᐅᖅᓯᒪᔪᒍᑦ ᓄᐃᑦᓯᒍᓐᓇᕋᔭᕐᒪᖔᑕ ᓇᒻᒥᓂᒃ ᓈᓚᐅᑎᒃᑰᕈᑎᑦᓴᑎᓐᓂᒃ. ᑕᕐᕋᒥᐅᑦ ᓂᐱᖓᑦ ᐱᕙᓪᓕᐊᖑᔭᖅᓯᒪᔪᐊᖅᑳᒍᑦ ᑖᒃᑯᓇᓂ ᑕᐃᒪᙵᑦ ᐱᒋᐊᓚᐅᖅᓯᒪᒐᒥ, ᐃᑲᔪᖅᑕᐅᓲᖑᑦᓱᑕᓗ ᑲᕙᒪᒃᑯᓄᑦ ᑮᓇᐅᔭᖃᖅᑎᑕᐅᑦᓱᑕ ᑭᓯᐊᓂ ᑮᓇᐅᔭᕗᑦ ᓇᑲᑎᖅᑕᐅᓲᖑᑦᓱᑎᓪᓘᒻᒪᑕ ᑭᓯᐊᓂ ᒪᑭᕕᒃᑯᑎᒍᓪᓗ KRG-ᒃᑯᑎᒍᓪᓗ ᐃᑲᔪᖅᓯᒪᔭᐅᓲᖓᑦᑕ. ᐱᕙᓪᓕᐊᓯᒪᔭᕗᑦ ᑕᒪᒃᑯᐊ ᑮᓇᐅᔭᐃᑦ ᓄᑖᑦ ᓄᐃᕙᓪᓕᐊᙱᒃᑲᓗᐊᖅᑎᓪᓗᒋᑦ ᑲᕙᒪᒃᑯᓂ ᐱᓗᐊᖅᑐᖅ. ᓇᑲᑎᖅᑕᐅᖃᑦᑕᕋᓗᐊᖅᓱᑕ ᑕᒪᒃᑯᓇᙵᑦ ᑎᒥᐅᖃᑎᑦᑎᓄᑦ ᒪᑭᕕᒃᑯᓄᑦ KRG-ᒃᑯᑎᒍᓪᓗ ᐃᑲᔪᖅᓯᒪᔭᐅᖃᑦᑕᕋᑦᑕ, ᐱᕙᓪᓕᐊᖑᔭᖅᑐᒍᑦ. ᓱᒃᑯᐸᓪᓕᐊᖔᑐᐃᓐᓇᙱᑦᑐᒍᑦ. ᑭᖑᓪᓕᒥ ᓄᐃᑕᑦᓯᓛᓕᕐᒥᔪᒍᑦ ᐱᕙᓪᓕᐊᓂᕕᓂᖓᓂᒃ ᑐᓵᒍᑎᖃᕐᓂᐅᑉ ᓄᓇᕕᒻᒥ. ᓂᐱᖓᑦ ᐃᓄᐃᑦ ᑐᓴᖅᑕᐅᒍᓐᓇᓛᕈᓐᓴᑐᖅ. ᑕᑯᓐᓈᓛᓕᕐᒥᔪᒍᑦ ᐃᓄᐃᑦ ᑕᓚᕖᓴᒃᑯᑦ ᑕᑯᓐᓇᕋᑦᓴᓕᐅᕆᐊᖓᓕᕐᓂᕕᓂᖓᓂᒃ, ᓯᓚᕐᔪᐊᒥᐅᓄᑦ ᑕᑯᑦᓴᐅᑦᓯᖃᑦᑕᓱᑎᒃ ᓇᒻᒥᓂᕐᓕ ᑕᑯᓐᓈᕋᕆᔭᕐᒥᓂᒃ.